ꓢꓲ ꓒꓽ ꓠꓯꓸ ꓗꓪ ꓠꓲ ꓠꓹ ꓟ ꓬꓲꓼ ꓤ ꓠꓬꓲ ꓤ ꓐꓴꓳ꓿ ꓮꓽ ꓙꓵ ꓢꓴ ꓧꓪ ꓧꓪ ꓢ ꓠꓯ ꓠꓬ ꓑꓸ ꓢ ꓓꓰ ꓐꓯˍ ꓟ ꓢꓲ ꓒꓬꓽ ꓑꓶ ꓖꓶˍ ꓟ ꓦꓬꓼ ꓠꓬꓲ ꓢꓲ ꓒꓽ ꓬꓰ-ꓢꓴ ꓠꓬ ꓙꓱ-ꓣꓴ-ꓢ-ꓡꓱ ꓗꓪ ꓧꓪꓸ ꓡꓰˍ ꓟ ꓐꓰ ꓓꓵꓽ ꓙꓰˍ ꓟ ꓑꓮꓲ ꓔꓯ ꓣꓳ ꓬꓲ ꓔꓬ ꓟ ꓥ ꓡꓳ꓿ ꓢꓲ ꓒꓽ ꓬꓰ-ꓢꓴ ꓠꓬ ꓬꓲ ꓟꓲ ꓠꓯ ꓕꓱ ꓟ ꓗꓪ ꓡꓻˍ ꓟ ꓬꓲ ꓔꓶ ꓙꓱꓽ ꓥ ꓟ ꓞꓳ ꓤ ꓐꓱ ꓶ ꓫꓬꓼ ꓟꓬ ꓖꓶ ꓠꓹ ꓟ ꓐꓱ ꓶ ꓬꓲ ꓠꓬ ꓙꓱ-ꓣꓴ-ꓢ-ꓡꓱ ꓗꓪ ꓙꓰˍ ꓟ ꓔꓯ ꓝꓲꓸ ꓟꓶ ꓓꓴ ꓑꓮꓲ ꓣꓳ ꓬꓲ ꓔꓬ ꓟ ꓥ ꓡꓳ꓿ ꓥ ꓡꓳ꓿ ꓬꓲꓼ ꓤ ꓠꓬꓲ ꓤ ꓐꓴꓳ꓾ ꓟꓵꓽ ꓗꓳꓹ ꓓꓵ ꓓꓵ ꓗꓪ ꓪ ꓔꓲ ꓐꓴ ꓠꓬ ꓗꓴꓷꓼ ꓕꓲ ꓗꓴꓷꓼ ꓡꓰ ꓕꓲ ꓗꓴꓷꓼ ꓟ ꓔꓯ ꓫꓵꓼ ꓠꓹ ꓟ ꓐꓱ ꓶ ꓧꓪꓸ ꓡꓰ ꓠꓹ ꓟ ꓐꓱ ꓶ ꓙꓲˍ ꓡꓳ꓿ ꓪ ꓔꓲ ꓐꓴ ꓠꓬ ꓚꓲ ꓛꓬ ꓟꓯꓼ ꓤ꓾ ꓚꓲ ꓛꓬ ꓑꓳ ꓤ꓾ ꓚꓲ ꓛꓬ ꓮꓸ ꓟꓴꓽ ꓓꓽ ꓟ ꓜꓲꓽ ꓢꓲ ꓠꓬꓲ ꓕꓱ ꓡꓱ ꓐꓰ ꓫꓬꓼ ꓜꓴ ꓪꓽ ꓠꓬꓲ ꓠꓬꓲ ꓡꓰ ꓐꓰ ꓗꓴꓷꓼ ꓔꓯ ꓢ ꓠꓹ ꓟ ꓐꓱ ꓶ ꓫꓬꓼ ꓕꓱˍ ꓡꓳ꓿ ꓖꓳ ꓡꓱ ꓐꓯ ꓥ ꓟꓲ ꓣꓳ ꓪ ꓔꓲ ꓪ ꓔꓲ ꓕꓯꓽ ꓢꓲ ꓗꓪ ꓪ ꓔꓲ ꓥ ꓟ ꓢꓲ ꓒꓽ ꓬꓰ-ꓢꓴ ꓠꓬ ꓬꓲ ꓚꓳ ꓡꓳ ꓚꓳ ꓫꓱ ꓗꓪ ꓮꓸ ꓕꓽ ꓕꓲ ꓞꓲꓼˍ ꓟꓲ ꓟꓽ ꓙꓳ꓾ ꓑꓳ ꓕꓲ ꓝꓴꓸˍ ꓟꓲ ꓟꓽ ꓙꓳ꓿ ꓬꓲ ꓠꓬ ꓡꓳ ꓝꓲ ꓤ ꓕꓲ ꓟ ꓜꓲꓽ ꓢꓲ ꓠꓬꓲ ꓜꓻ ꓣꓳꓽ ꓣꓳꓽ ꓡꓰ ꓐꓰ ꓙꓱ-ꓣꓴ-ꓢ-ꓡꓱ ꓗꓪ ꓧꓪꓸ ꓡꓰˍ ꓟ ꓐꓰ ꓓꓵꓽ ꓙꓰˍ ꓡꓳ꓿ ꓣꓳ ꓪ ꓔꓲ ꓬꓲ ꓙ ꓖꓴ ꓠꓬ ꓓꓵꓽ ꓙꓽ ꓟꓶ ꓓꓴ ꓟꓽ ꓥ ꓡ꓿ ꓬꓲ ꓪꓰ ꓕꓱ ꓡꓱ ꓐꓰ ꓙꓱ-ꓣꓴ-ꓢ-ꓡꓱ ꓗꓪ ꓓꓵꓽ ꓙꓰˍ ꓕꓯ ꓡ ꓞꓳ ꓮꓽ ꓟꓬꓹ ꓠꓬ ꓬꓲ ꓔꓯ ꓳ-ꓜ-ꓠ꓾ ꓳ-ꓜ-ꓠ ꓐꓯ ꓢꓲ ꓠꓬꓲ ꓛꓵꓽ ꓣꓴˍ ꓡꓳ꓿ ꓐꓵ ꓛꓵꓽ ꓟꓶ ꓞꓲ ꓘꓳꓽ ꓢꓴ ꓘꓳꓽ꓾ ꓢꓲ ꓒꓬꓽ ꓢꓲ ꓟꓲ ꓘꓳꓻ ꓧꓳꓽ ꓢꓴ ꓘꓳꓻ ꓧꓳꓽ꓾ ꓕꓽ ꓢꓸ ꓒꓬꓽ ꓧꓳꓽ ꓢꓴ ꓧꓳꓽ꓾ ꓕꓱ ꓡꓱ ꓐꓰ ꓙꓰ ꓢꓲ ꓢꓲ ꓒꓽ ꓬꓰ-ꓢꓴ ꓔꓯ ꓘꓳꓻ ꓣꓴˍ ꓡꓳ꓿ ꓣꓳ ꓪ ꓔꓲ ꓔꓯ ꓡꓳꓸ ꓠꓬꓲ ꓬꓲ ꓠꓬ ꓪ ꓔꓲ ꓕꓯꓽ ꓢꓲ ꓗꓪ ꓪ ꓔꓲ ꓥ ꓟꓲ ꓬꓲ ꓔꓯ ꓪꓳꓼ ꓕꓲ ꓕꓶˍ ꓟꓲ ꓬꓲ ꓟꓽ ꓙꓳ꓾ ꓑꓳ ꓕꓲ ꓝꓴꓸˍ ꓟꓲ ꓬꓲ ꓟꓽ ꓙꓳ꓾ ꓛꓬꓻ ꓢꓲ ꓕꓲ ꓢꓲꓽˍ ꓟꓲ ꓬꓲ ꓟꓽ ꓔꓯꓹ ꓔ꓿ ꓮꓸ ꓣꓳ ꓕꓲ ꓟ ꓡꓰ ꓐꓰ ꓬꓲ ꓠꓬ ꓙꓲˍ ꓡꓳ꓿ ꓡ ꓞꓳ ꓮꓽ ꓟꓬꓹ ꓥ ꓟꓲ ꓬꓲ ꓔꓯ ꓫꓱꓸ ꓖꓶˍ ꓡꓳ꓿ ꓖꓳ ꓡꓱ ꓠꓬꓲ ꓗꓴꓷꓼ ꓟꓲ ꓠꓯ ꓕꓱ ꓟ ꓗꓪ ꓪ ꓔꓲ ꓐꓰ ꓟꓽ ꓫꓱꓸ ꓡꓯꓽ ꓘꓳ ꓟ ꓠꓬ ꓪ ꓔꓲ ꓐꓴ ꓠꓬ ꓧꓪꓸ ꓡꓰ ꓠꓹ ꓟ ꓐꓱ ꓶ ꓫꓬꓼ ꓕꓱˍ ꓥ ꓟꓲ ꓣꓳ ꓪ ꓔꓲ ꓠꓬ ꓫꓵꓻ ꓠꓹ ꓟ ꓐꓱ ꓶ ꓙꓲˍ ꓡꓳ꓿ ꓟꓲ ꓠꓯ ꓞꓳ ꓤ ꓪ ꓔꓲ ꓠꓬ ꓟꓵꓽ ꓗꓳꓼ ꓔꓯ ꓧꓪꓸ ꓡꓰ ꓠꓹ ꓟ ꓐꓱ ꓶ ꓗꓴꓷꓼ ꓢ ꓠꓹ ꓟ ꓐꓱ ꓶ ꓙꓲˍ ꓥ ꓟꓲ ꓣꓳ ꓪ ꓔꓲ ꓕꓯꓽ ꓢꓲ ꓗꓪ ꓪ ꓔꓲ ꓠꓬ ꓬꓲ ꓚꓲ ꓛꓬ ꓬꓲ ꓬꓲ ꓑ ꓫꓬꓼ ꓐꓱ ꓶ ꓬꓲ ꓤ ꓬꓲ ꓮꓸ ꓟꓲꓽ ꓐꓱ ꓶ ꓫꓬꓼ ꓟꓬ ꓖꓶ ꓠꓹ ꓟ ꓙꓲˍ ꓡꓳ꓿ ꓕꓱ ꓟ ꓠꓬ ꓣꓳ ꓐꓱ ꓶ ꓫꓬꓼ ꓪꓽ ꓣꓴ ꓓꓴ ꓗꓹ ꓞꓲꓼ ꓓꓴ ꓟꓽ ꓥ ꓡ꓿ ꓬꓲ ꓚꓳ ꓡꓳ ꓚꓳ ꓫꓱ ꓗꓪ ꓳ-ꓜ-ꓠ ꓳ-ꓜ-ꓠ ꓐꓰ ꓢꓲ ꓒꓽ ꓬꓰ-ꓢꓴ ꓔꓯ ꓛꓱꓹ ꓣꓴ ꓔꓬ ꓢꓴ ꓠꓬ ꓟꓽ ꓟꓶ ꓫꓵ ꓕꓲ ꓝꓲꓸ ꓗꓪ ꓢꓲ ꓒꓽ ꓬꓰ-ꓢꓴ ꓔꓯ ꓡꓯꓼ ꓐꓳ ꓔꓶꓸ ꓡꓳ ꓕꓯꓼ ꓫꓵꓽ ꓗꓷ ꓐꓯ ꓗꓪ ꓘꓴꓻ ꓢꓴ ꓒꓱꓽ ꓙꓰˍ ꓡꓳ꓿ ꓕꓲ ꓟ ꓠꓬ ꓮꓽ ꓘꓶꓸ ꓠꓲꓹ ꓟ ꓢꓸ ꓓꓴ ꓥ ꓡꓳ꓿ ꓢꓲ ꓒꓽ ꓬꓰ-ꓢꓴ ꓔꓯ ꓬꓲ ꓪꓽ ꓓꓵꓽ ꓙꓽ ꓔ ꓟ ꓡꓰ ꓐꓰ ꓥ ꓐꓰ ꓓꓵꓽ ꓙꓽ ꓔꓬ ꓕꓲ ꓑꓹ ꓗꓪ ꓢꓲ ꓒꓽ ꓬꓰ-ꓢꓴ ꓔꓯ ꓫꓱꓸ ꓖꓶˍ ꓡꓳ꓿ ꓢꓲ ꓒꓽ ꓬꓰ-ꓢꓴ ꓔꓯ ꓓꓳꓹ ꓟꓴˍ ꓡꓳ꓿ ꓢꓲ ꓒꓽ ꓬꓰ-ꓢꓴ ꓔꓯ ꓬꓲ ꓪꓽ ꓙꓳˍ ꓟ ꓘꓳꓽ ꓖꓶˍ ꓡꓳ꓿ ꓖꓳ ꓡꓱ ꓐꓯ ꓥ ꓟꓲ ꓢꓲ ꓒꓽ ꓬꓰ-ꓢꓴ ꓠꓬ ꓬꓲ ꓪꓽ ꓓꓵꓽ ꓙꓽ ꓔ ꓟ ꓡꓰ ꓐꓰ ꓟꓽ ꓥ ꓕꓯ ꓬꓲ ꓔꓯ ꓫꓵꓽ ꓗꓷ ꓐꓰ ꓠꓲꓹ ꓟ ꓢꓸ ꓢꓸ ꓡꓰ ꓕꓱ ꓡꓱ ꓐꓰ ꓬꓲ ꓪꓽ ꓠꓬ ꓒꓳꓹ ꓙꓰꓳ꓿ ꓠꓬꓲꓸ ꓠꓬꓲ ꓑꓸ ꓢ ꓓꓰ ꓐꓯˍ ꓟ ꓢꓲ ꓒꓬꓽ ꓑꓶ ꓖꓶˍ ꓟ ꓑꓮꓲ ꓗꓪ ꓣꓳ ꓐꓱ ꓶ ꓓꓵꓽ ꓙꓽ ꓠꓬꓲ ꓓꓴ ꓠꓬ ꓮꓸ ꓫꓵ ꓥ ꓡ꓿ ꓣꓳ ꓢꓲ ꓒꓽ ꓥ ꓟ꓾ ꓣꓳ ꓪꓴ-ꓢ ꓥ ꓟ꓾ ꓣꓳ ꓪ ꓔꓲ ꓥ ꓟ ꓢꓲ ꓒꓽ ꓬꓰ-ꓢꓴ ꓛꓬ ꓡꓰ ꓡꓯꓼ ꓐꓳ ꓔꓶꓸ ꓓꓴ ꓑꓱꓸ ꓢꓲ ꓠꓬꓲ ꓙꓲˍ ꓟ ꓚꓱꓹ ꓗꓪ ꓣꓳ ꓥ ꓟꓲ ꓬꓲ ꓗꓸ ꓠꓯꓸ ꓢꓲ ꓖꓼ ꓢꓴ ꓠꓬ ꓡꓯꓼ ꓐꓳ ꓔꓶꓸ ꓓꓴ ꓑꓱꓸ ꓠꓹ ꓟ ꓗꓹ ꓡꓳ ꓟꓽ ꓥ ꓡ꓿ ꓔꓯ ꓟ ꓡꓰ ꓟꓽ ꓞꓲ ꓡ ꓞꓳ ꓞꓳ ꓜꓴꓻ ꓕꓶꓻ ꓬꓲ ꓔꓯ ꓫꓱꓸ ꓖꓶˍ ꓟ ꓗꓪ ꓣꓳꓽ ꓥ ꓟꓲ ꓢꓲ ꓒꓽ ꓬꓰ-ꓢꓴ ꓔꓯ ꓫꓱꓸ ꓖꓶ ꓗꓴˍ ꓡꓳ꓿ ꓣꓳꓽ ꓓꓵꓽ ꓙꓽˍ ꓟ ꓡꓰ ꓐꓰ ꓪꓴ-ꓢ ꓣꓳꓽ ꓔꓯ ꓥꓳꓽ ꓙꓱꓽ ꓖꓶˍ ꓕꓯ ꓣꓳꓽ ꓠꓬ ꓬꓲ ꓔꓯ ꓳ-ꓜ-ꓠ ꓳ-ꓜ-ꓠ ꓐꓰ ꓫꓱꓸ ꓖꓶˍ ꓡꓳ꓿ ꓖꓳ ꓡꓱ ꓐꓯ ꓥ ꓟꓲ ꓬꓲꓼ ꓝꓴꓲ ꓬꓲꓻ ꓠꓲꓹ ꓫꓵ ꓡ ꓕꓯ ꓢꓲ ꓒꓽ ꓬꓰ-ꓢꓴ ꓠꓬ ꓣꓳꓽ ꓓꓵꓽ ꓙꓽˍ ꓟ ꓡꓰ ꓐꓰ ꓟꓽ ꓥ ꓡ ꓕꓯ ꓣꓳꓽ ꓠꓬ ꓢꓲ ꓒꓽ ꓬꓰ-ꓢꓴ ꓔꓯ ꓡꓯꓼ ꓐꓳ ꓔꓶꓸ ꓓꓴ ꓕꓯꓼ ꓫꓵꓽ ꓗꓷ ꓐꓰ ꓐꓯ ꓢꓴ ꓒꓬꓱ ꓙꓰˍ ꓥꓳ꓿ ꓖꓳ ꓡꓱ ꓠꓬꓲ ꓑ-ꓢ-ꓓꓰ ꓐꓯ ꓟ ꓢꓲ ꓒꓽ ꓬꓰ-ꓢꓴ ꓬꓲ ꓙꓱ-ꓣꓴ-ꓢ-ꓡꓱ ꓗꓪ ꓓꓵꓽ ꓙꓽˍ ꓟ ꓑꓮꓲ ꓗꓪ ꓐꓰ ꓣꓳꓽ ꓖꓼ ꓞꓳ ꓔꓬ ꓟ ꓪ ꓔꓲ ꓠꓬ ꓟꓲ ꓠꓯ ꓪ ꓔꓲ ꓡꓰ ꓐꓰ ꓞꓳ ꓤ ꓫꓵꓼ ꓢꓴ ꓗꓴꓷꓼ ꓢ ꓢꓴ ꓪ ꓔꓲ ꓟꓽ ꓥ꓿ ꓜ ꓣꓳꓽ ꓣꓳꓽ ꓡꓰ ꓐꓰ ꓠꓱ ꓠꓲꓹ ꓟꓳꓸ ꓖꓶˍ ꓟ ꓪ ꓔꓲ ꓥ ꓡꓳ꓿ ꓕꓱ ꓡꓱ ꓪ ꓔꓲ ꓗꓸ ꓠꓬ ꓣꓳꓽ ꓖꓼ ꓔꓬ ꓕꓲ ꓑꓹ ꓗꓪ ꓮ ꓟꓶ ꓜ ꓝꓲ ꓜꓲ ꓧꓪꓽ ꓝꓲ ꓦꓬꓼ ꓠꓬꓲ ꓗꓪ ꓣꓳꓽ ꓥ ꓟꓲ ꓢꓲ ꓒꓽ ꓬꓰ-ꓢꓴ ꓐꓰ ꓒ ꓕꓲ ꓐꓰ ꓙꓲ ꓐ ꓡ ꓢꓲ ꓬꓲ ꓢꓸ ꓙꓵ ꓟꓶꓽ ꓙꓳˍ ꓟ ꓔꓯ ꓣꓳꓽ ꓥ ꓟꓲ ꓔ ꓐ ꓡ ꓢꓲ ꓠꓬꓲ ꓬꓲ ꓫꓸ ꓬꓲꓼ ꓡ ꓟ ꓔꓯ ꓥ ꓟꓲ ꓔ ꓐ ꓡ ꓠꓹ ꓟ ꓣꓳꓽ ꓫꓬ ꓕꓱ ꓙꓰ ꓡꓯ꓿ ꓬꓲ ꓠꓲꓹ ꓢ ꓟꓬ ꓢ ꓟ ꓔꓯ ꓕꓲ ꓪꓽ ꓟꓽ ꓔꓳꓹ ꓜꓳꓽ ꓜꓳꓽ ꓟꓽ ꓘꓳ ꓘꓳ ꓗꓳꓸ ꓐꓰ ꓬꓲ ꓧꓪꓸ ꓡꓰ ꓟ ꓑꓮꓲ ꓔꓯ ꓣꓳꓽ ꓕꓽ ꓬꓰ ꓡꓯ꓿ ꓕꓽ ꓬꓰ ꓠꓲꓹ ꓫꓵ ꓡꓯ꓿ ꓝꓲ ꓛꓬ ꓡꓯꓼ ꓐꓳ ꓕꓱ ꓡꓱ ꓑꓱꓸ ꓢꓲ ꓠꓬꓲ ꓢꓲ ꓒꓽ ꓬꓰ-ꓢꓴ ꓬꓲ ꓢꓸ ꓙꓵ ꓟꓶꓽ ꓙꓬ ꓗꓪ ꓕꓲ ꓪꓽ ꓙꓲ ꓡꓯꓸ ꓐꓰ ꓮꓽ ꓙꓵ ꓢꓴ ꓔꓯ ꓬꓲꓼ ꓠꓬꓲꓸ ꓖꓶ ꓠꓲꓹ ꓫꓵˍ ꓥꓳ꓿ ꓢ ꓟꓳ꓿